ꓡꓱꓽ ꓘꓹ ꓕꓳ ꓶ 4 ꓕꓱ 38 ꓝꓲ ꓗꓪ ꓐꓰ 44 ꓝꓲ ꓗꓪ ꓛꓲ ꓢꓲꓽ ꓫꓬ ꓕꓳ ꓶ ꓝꓲ ꓐꓰ ꓠꓬꓲꓸ ꓠꓬꓲ ꓕꓲ ꓠꓬꓲ ꓡꓱ ꓐꓰ ꓶ ꓦ ꓢꓰꓽ ꓪꓽ ꓣꓳ ꓔꓲ ꓬꓲ ꓡꓯ꓿ ꓠꓬꓲꓸ ꓠꓬꓲ ꓟ ꓢꓲꓽ ꓫꓬ ꓕꓳ ꓶ ꓗꓪ ꓬꓰ-ꓢꓴ ꓠꓬ ꓜꓲꓽ ꓦꓲ ꓗꓪ ꓐꓰ ꓓꓳ ꓙꓰ ꓢꓲ ꓢꓲ-ꓟꓴ ꓦꓲ ꓗꓪ ꓓꓵꓽ ꓡꓰˍ ꓡꓳ꓿ ꓢꓲ-ꓟꓴ ꓟꓹ ꓟ ꓐꓰ ꓠꓬ ꓖꓳ ꓓꓱ ꓛꓳ ꓢ ꓢꓲ ꓮꓽ ꓘꓶꓸ ꓠꓻ ꓔꓬ ꓠꓬꓲ ꓬꓲ ꓪꓽ ꓠꓬ ꓬꓲ ꓐꓱ ꓶ ꓬꓰ-ꓢꓴ ꓔꓯ ꓓꓰꓽˍ ꓡꓳ꓿ ꓬꓰ-ꓢꓴ ꓠꓬ ꓬꓲ ꓒ ꓕꓲ ꓗꓪ ꓦꓰꓼ ꓢ ꓢꓲ ꓬꓲ ꓖꓳ ꓓꓱ ꓛꓳ ꓢ ꓢꓲ ꓠꓻˍ ꓟ ꓠꓻ ꓓꓴ ꓔꓯ ꓕꓼ ꓗꓷ ꓠꓬ ꓓꓻ ꓡꓰꓳ꓿ ꓖꓳ ꓡꓱ ꓠꓬ ꓬꓲ ꓞꓼ ꓐꓰ ꓔꓴ ꓡ ꓢꓲ ꓬꓲ ꓪꓽ ꓔꓯ ꓜꓻ ꓫꓬꓻ ꓗꓷ ꓝꓲˍ ꓡꓳ꓿ ꓣꓳ ꓟꓲ ꓠꓯ ꓞꓳ ꓤ ꓠꓬ ꓠꓱ ꓐꓰ ꓢꓲ ꓗꓪ ꓐꓰ ꓬꓲꓻ ꓙ ꓔꓳꓹ ꓙ ꓡ ꓟ ꓣꓱꓽ ꓛꓰ ꓙꓳˍ ꓟ ꓡꓰ ꓐꓰ ꓠꓱ ꓐꓰ ꓢꓲ ꓔꓯ ꓥ ꓟꓲ ꓣꓳ ꓗꓪ ꓐꓰ ꓬꓲꓻ ꓙ ꓖꓶ ꓫꓵꓽ ꓥ ꓟꓲ ꓙꓳˍ ꓡꓳ꓿ ꓣꓳ ꓬꓲꓻ ꓙꓳ ꓫꓵꓽ ꓥ ꓟꓲ ꓪ ꓟꓶ ꓫꓵꓽ ꓥ ꓟꓲ ꓣꓳ ꓠꓯꓸꓼ ꓗꓪ ꓙꓳ ꓠꓹ ꓔ ꓟ ꓠꓲꓹ ꓟ ꓔꓯ ꓠꓬꓲꓸ ꓠꓬꓲ ꓟ ꓢꓲꓽ ꓫꓬ ꓕꓳ ꓶ ꓗꓪ ꓡꓳꓸ ꓟꓳꓻ ꓪ ꓡꓳ꓿ ꓢꓲ ꓒꓽ ꓠꓬ ꓟꓲ ꓠꓯ ꓡ ꓞꓳ ꓐꓴ ꓔꓯ ꓣꓱꓽ ꓛꓰ ꓖꓶ ꓢꓴ ꓥ ꓡꓳ꓿ ꓕꓱ ꓡꓱ ꓖꓶ ꓑ ꓡꓰ ꓠꓹ ꓪ ꓥ ꓟꓲ ꓪꓽ ꓘꓴˍ ꓟ ꓐꓹ ꓐ ꓐꓰ ꓕꓲ ꓠꓲꓹ ꓕꓲ ꓪꓽ ꓗꓷ ꓡꓰ ꓟ ꓗꓪ ꓐꓰ ꓢꓲꓽ ꓫꓬ ꓟ ꓦ ꓗꓪ ꓐꓰ ꓢꓰꓼ ꓪꓽ ꓣꓳˍ ꓟ ꓥ ꓡꓳ꓿ ꓠꓬꓲꓸ ꓡꓰ ꓖꓶˍ ꓟ ꓣꓱꓽ ꓛꓰ ꓠꓬ ꓕꓲ ꓣꓳ ꓣꓳ ꓐꓱ ꓶ ꓬꓲ ꓔꓶ ꓕꓲ ꓔꓶ ꓐꓱ ꓶ ꓞꓳ ꓫꓵꓽ ꓕꓲ ꓫꓵꓽ ꓐꓱ ꓶ ꓡꓰ ꓟ ꓥ꓿ ꓮꓽ ꓙꓵ ꓢꓴ ꓐꓱ ꓶ ꓥ ꓡꓳ꓿ ꓡ ꓞꓳ ꓐꓱ ꓬꓲ ꓔꓯ ꓫꓸ ꓟꓳˍ ꓟ ꓫꓱꓸ ꓖꓶ ꓘꓶꓽ ꓔꓯ ꓥ ꓟꓲ ꓟꓽ ꓥꓳ ꓡꓳˍ ꓟ ꓥ ꓡꓳ꓿ ꓪꓴ-ꓢ ꓣꓱꓽ ꓛꓰ ꓔꓯ ꓘꓳ ꓣꓴ ꓟꓶˍ ꓟ ꓢꓲ-ꓟꓴ ꓬꓲ ꓟꓶ ꓟ ꓑꓰꓹ ꓥ ꓟꓲ ꓠꓻ ꓫꓵꓹ ꓓꓻ ꓡꓰ ꓕꓲ ꓬꓲ ꓠꓬ ꓔꓳꓽ ꓢꓲ ꓜꓻ ꓫꓬꓻ ꓗꓷˍ ꓟ ꓥ ꓡꓳ꓿ ꓖꓳ ꓟ ꓡꓰ ꓐꓰ ꓣꓳ ꓪ ꓟꓶˍ ꓟ ꓣꓱꓽ ꓛꓰ ꓡꓰ ꓐꓰ ꓣꓳ ꓝꓮꓲ ꓫꓸ ꓟꓳ ꓫꓱꓸ ꓖꓶ ꓠꓹ ꓟ ꓟꓲ ꓕꓽ ꓟꓲ ꓡꓰ ꓝꓲ꓿ ꓣꓳ ꓬꓲꓻ ꓙ ꓟ ꓥ ꓟꓲ ꓠꓱꓸ ꓐꓯꓼ ꓢꓴ ꓗꓪ ꓐꓰ ꓝꓮꓲ ꓪ ꓟꓶ ꓡ ꓟ ꓔꓯ ꓥꓳ ꓡꓳꓸ ꓟ ꓠꓲꓹ ꓟ ꓗꓪ ꓐꓰ ꓟ ꓥ ꓬꓲꓻ ꓙ ꓔꓳꓹ ꓙ ꓢꓲ ꓠꓬꓲ ꓟꓴꓽ ꓗꓪ ꓡꓲ ꓫꓴ ꓔꓯ ꓡꓴꓽ ꓗꓷ ꓔ ꓓꓴ ꓬꓲꓼ ꓡꓯ ꓐꓰ ꓠꓬꓲꓸ ꓠꓬꓲ ꓟ ꓢꓲꓽ ꓫꓬ ꓕꓳ ꓶ ꓝꓲ ꓗꓪ ꓐꓰ ꓢꓰꓼ ꓗꓷ ꓩꓴ ꓡ ꓥꓳ꓿